ᐅᓇ ᐊᒃᐸᐃᑦ ᕿᑭᖅᑕᖓᓂ ᖃᐃᒃᓱᒑᖅ ᐅᑭᐅᖅᑕᖅᑐᓕᒫᒥ ᐃᕙᕝᕕᓪᓚᕆᐅᒻᒥᖕᒪᑦ ᑕᕆᐅᕐᒥᐅᓄᑦ ᑎᖕᒥᐊᓄᑦ, ᓱᓪᓗᐊᓘᑉ ᐃᑭᖓᑕ ᓯᕿᖓᓂᖔᖓᓃᑦᑐᖅ. ᑕᒪᓐᓇ ᐃᑭᖅ 400 kilometer-ᒥᒃ ᑕᑭᓂᖃᕐᒪᑦ 75-ᒥᑦ 120 kilometer-ᒧᑦ ᓯᓕᖕᓂᖃᕐᓗᓂ ᑐᔾᔮᒧᑦ ᐃᓯᕐᕕᓪᓚᕆᐅᖕᒪᑦ ᐅᒥᐊᕐᔪᐊᓄᑦ. ᑕᐃᒪᙵᓂᑦ ᐃᑳᕐᕕᐅᓯᒪᖃᑦᑕᕐᒪᑦ ᑲᓇᑕᒥᐅᓄᑦ ᑕᓕᖅᐱᖔᖓᓂᑦ ᓴᐅᒥᖔᖓᓄᑦ. ᑕᐃᒪᙵᓂᐊᓗᒃ ᐅᒥᐊᕐᔪᐊᑦ ᑕᒪᐅᖓᖃᑦᑕᖅᓯᒪᖕᒪᑕ ᐃᑳᕐᕕᒃᓴᖅᓯᐅᕐᓗᑎᒃ ᐊᒥᐊᓕᑲᐃᑦ ᑕᖅᑲᖔᖓᒍᑦ, ᒐᐃᓇᒥᐅᓄᑦ ᑯᐃᑦ ᓄᓇᖓᓂᑦ ᑕᕆᐅᕐᔪᐊᒃᑯᑦ. ᐅᓪᓗᒥᓕ ᑕᒪᓐᓇ ᐅᑭᐅᖅᑕᖅᑐᒃᑯᑦ ᐃᑳᕐᕕᐅᖕᒪᑦ ᑲᓇᑕᒥᐅᓄᑦ ᐊᖅᑯᑎᒋᔭᐅᓪᓗᓂ ᑕᒪᑐᒥᖓ ᐱᓇᓱᐊᕋᓱᐊᖅᑐᓂᒃ. ᑕᒪᑐᒪ ᓄᓇᖓ ᑲᔾᔮᕐᓇᓗᐊᕐᒪᑦ ᐆᒪᔪᖃᐅᓗᐊᕐᓗᓂᓗ ᐃᒻᒪᖄ ᐅᑭᐅᖅᑕᖅᑐᓕᒫᒥ ᐊᔾᔨᒌᙱᑦᑐᓄᑦ ᐆᒪᔪᓄᑦ ᕿᑐᕐᖓᐅᕐᕕᐅᓪᓚᕆᐅᒻᒥᖕᒪᑦ. ᑕᒪᓐᓇ ᐃᑭᖅ ᐊᒥᓱᓄᑦ ᐃᖏᕐᕋᓂᓐᓄᑦ ᑰᒃᕕᐅᒐᒥ ᐱᕈᖅᑐᖃᐅᑦᑎᐊᕐᒪᑦ ᐆᒪᔪᖏᓐᓄᑦ ᓂᕿᖃᕐᕕᐅᑦᑎᐊᕐᒪᑦ. ᓯᒡᔭᒐᓚᖏᓐᓂ ᑎᖕᒥᐊᑦ ᐃᕙᕝᕕᖃᐅᕐᒪᑕ ᑕᕆᐅᖅᑕᖓᓂᓗ ᐳᐃᔩᑦ ᕿᑐᕐᖓᐅᕐᕕᖃᐅᕐᓗᑎᒃ. ᓯᒡᔭᖃᕐᒪᑦ ᑕᓪᓗᕈᑎᐅᑉ ᕿᑭᖅᑕᖓᓂᒃ, ᐃᒡᓗᑭᓵᓪᓗ ᕿᑭᖅᑕᖓᓂᒃ, ᖃᐅᔨᑦᑑᓪᓗ ᑰᖓᓇᔫᓪᓗ ᕿᑭᖅᑕᖓᓂᒃ, ᕿᑭᖅᑖᓘᓪᓗ ᑐᓗᓂᖓ ᑕᒪᐅᖓᖔᖅᓵᙵᖕᒥᖕᒪᑦ. ᓄᓇᒥᑕᔭᓂᒃᑕᐅᖅ ᐆᒪᔪᖃᕐᒪᑦ ᐊᒃᖢᕈᙱᓗᐊᕈᑎᒋᖕᒪᒍ. ᑐᒃᑐᐃᑦ, ᓇᓄᐃᑦ, ᐅᒥᖕᒪᐃᓪᓗ ᐊᓯᖏᓪᓗ ᑕᒫᓃᒻᒥᖕᒪᑕ. ᐆᒪᔪᖃᐅᓪᓚᕋᓗᐊᕋᒥ, ᐱᕈᖅᑐᖃᐅᓪᓚᕋᓗᐊᕋᒥ ᓱᓕᒃᑲᓐᓂᒃ ᐊᒃᖢᙱᔾᔪᑎᒋᓗᐊᕐᒥᖕᒪᒍ ᐊᓯᒃᑲᓐᓂᖏᑦ ᑕᑯᒃᓴᐅᓗᐊᙱᑦᑐᓪᓕ. ᑕᒪᓐᓇ ᐃᑭᖅ ᐅᒥᐊᕐᔪᐊᓄᑦ ᐊᖅᑯᑎᒋᔭᐅᖕᒪᑦ ᓴᕕᐊᒐᒃᓴᖅᑕᖃᐅᕐᓗᓂᓗ, ᐅᖅᓱᐊᓗᒃᓴᖅᑕᖃᐅᖅᐸᓪᓚᐃᓪᓗᓂᓗ, ᒑᓯᒃᓴᔭᓪᓗ ᐱᕙᓪᓕᐊᑎᑕᐅᔪᓐᓇᕐᒥᖕᒪᑕ ᑕᒫᓂ. ᖃᓪᓗᓈᒥᐅᑦ ᐊᒃᓱᑲᓪᓚᒃ ᓱᖏᐅᑎᓇᓱᐊᓚᐅᕐᓗᑎᒃ ᑭᓯᐊᓂ ᑕᒪᑐᒪ ᓯᓚᖓᓂᒃ ᑐᑭᓯᕙᓪᓕᐊᔪᓐᓇᕐᒪᑕ. ᐃᓛᒃ ᓄᕕᐱᕆᒥ ᐱᒋᐊᕐᓗᓂ ᕕᕝᕗᐊᕆᒧᑦ ᑎᑭᓪᓗᒍ ᑖᖏᓐᓇᓕᓲᖑᖕᒪᑦ, ᐊᐱᓯᒪᓲᖑᓪᓗᓂᓗ ᓯᑎᐱᕆᒥ ᔫᓂᒧᑦ. ᐊᐅᔭᖓᓕ ᓇᐃᑦᑑᒐᓗᐊᖅ ᑕᐸᓇᙱᓗᐊᕐᒥᖕᒪᑦ ᑕᒫᓂᕐᒥᐅᑕᐅᙱᑦᑐᒧᑦ. ᖃᐅᒪᐃᓐᓇᓕᓲᖑᖕᒪᑦ ᒪᐃᒥᑦ ᐋᒋᓯᒧᑦ, ᐃᓚᖏᑎᒍᓪᓗ ᓄᓇᖓ ᐱᕈᖅᑐᖃᐅᖅᑐᓪᓛᓘᓕᖅᓱᓂ. ᑕᐃᒪᙵᓂᐊᓗᒃᓕ ᐃᓄᐃᑦ ᑕᒫᓂ ᓄᓇᖃᕋᒥᒃ ᓄᓇᒥᓂᒃ ᑐᑭᓯᐅᒪᑦᑎᐊᕐᒪᑕ, ᑭᓯᐊᓂ ᐃᒃᐱᒍᓱᑦᑎᐊᕋᓱᐊᖅᖢᑎᒃ ᑕᒫᓂ ᐃᓅᔪᓐᓇᖅᓯᒪᖕᒪᑕ. ᑕᐃᒫᑦᓴᐃᓐᓇᖅ ᓱᓕ ᐃᓕᖅᑯᓯᑐᖃᕐᒥᓂᒃ ᐆᒪᔪᖏᓐᓄᑦ ᐃᓅᔾᔪᑎᖃᕐᒪᑕ ᐅᓪᓗᒥ, ᒥᑦᑎᒪᑕᓕᖕᒥᐅᑦ, ᐃᒃᐱᐊᕐᔪᖕᒥᐅᑦ, ᖃᐅᔪᐃᑦᑐᒥᐅᓪᓗ, ᐊᐅᔪᐃᑦᑐᒥᐅᓪᓗ. 1978-ᒥ New Orleans Petroleum Limited-ᑯᑦ ᒐᕙᒪᑎᒃᑯᓐᓂᑦ ᐃᑰᑕᕈᓐᓇᐅᑎᑖᕈᒪᔪᖕᒪᑕ ᑕᒫᓂ ᐃᑭᕐᒥ. ᑕᐃᒪᙵᓂᑦ ᑕᕝᕙ ᓱᓕ ᑕᒪᒃᑯᐊ ᑲᒪᒋᔭᐅᖕᒪᑕ. ᐱᒋᐊᕈᑕᐅᔪᖕᒥᖕᒪᑕ ᒐᕙᒪᑎᒃᑯᑦ ᓄᓇᐅᑉ ᐃᒪᐅᓪᓗ ᐃᓕᒪᓂᖏᓐᓂᒃ ᓯᕐᓂᐊᖅᑎᖏᓐᓂᒃ ᐃᖅᑲᖅᑐᐃᔨᓕᐅᕈᑕᐅᓪᓗᑎᒃ ᐱᓇᓱᐊᕆᔭᐅᓂᐊᖅᑐᓄᑦ. ᓄᓇᓕᖕᓂ ᑐᓵᑲᑕᓕᔪᖕᒪᑕ ᐃᑰᑕᕈᓐᓇᐅᑎᑖᕈᑎᒋᔪᒪᔭᖏᑕ ᒥᒃᓵᓄᑦ. ᑐᓵᑲᑕᒃᖢᑎᒃ ᑐᑭᑖᕈᑎᖃᔪᖕᒪᑕ ᐃᑰᑕᕈᓐᓇᐅᑎᑖᖅᑎᑦᑎᒋᐊᖃᙱᓐᓂᕐᒥᓂᒃ ᐊᓯᖏᑎᒍᑦ ᐃᒃᐱᖕᓇᕈᑕᐅᒐᔭᖅᑐᑦ ᓇᓗᓇᐃᔭᖅᑕᐅᓚᐅᖅᑳᖅᑎᓐᓇᒋᑦ ᐊᒃᓱᑲᓪᓛᓗᒃ ᑕᒫᓂ ᓱᕚᓪᓕᐅᑕᐅᒐᔭᖅᑐᑦ. ᑖᒃᑯᐊ ᐱᓇᓱᐊᕆᔭᐅᔪᒪᔪᓂᒃ ᐃᖅᑲᖅᑐᐃᔩᑦ ᐃᓄᓕᕆᔨᒃᑯᓐᓂᒃ ᑎᓕᓯᔪᖕᒪᑕ ᑕᒪᐃᑎᒍᓕᒫᖅ ᑕᒫᓂ ᐃᓅᔾᔪᑎᓖᑦ ᐱᓇᓱᐊᒐᓖᓪᓗ ᐃᓱᒪᒋᔭᖏᑦ ᑲᑎᖅᓱᖅᑕᐅᖁᔭᐅᓪᓗᒋᑦ ᑐᑭᓯᔭᐅᒪᔭᐅᑦᑎᐊᕐᓂᐊᕐᒪᑕ. ᐊᓱᐃᓛᒃ ᑕᕝᕙ ᓱᓪᓗᐊᓘᒻ ᐃᑭᖓ ᖃᓂᒋᔭᖓᓗ ᖃᐅᔨᓴᖅᑕᐅᕙᓪᓕᐊᓕᔪᕗᖅ ᑕᒫᓂᓕᒫᖅ ᑐᑭᓯᐅᒪᔭᐅᑦᑎᐊᖁᔭᐅᓪᓗᑎᒃ ᐅᐊᑦᑎᐊᕈᓂᐊᖅᑐᒧᑦ ᐱᕙᓪᓕᐊᓂᐊᖅᑐᑦ ᐸᕐᓇᒃᑕᐅᓯᒪᑦᑎᐊᕈᓐᓇᕐᓂᐊᕐᒪᑕ ᑕᒪᑐᒧᖓ ᐃᓗᐊᕐᓂᖅᓴᐅᔪᒥᒃ ᐊᐅᓚᑕᐅᔾᔪᑎᖃᕐᓗᑎᒃ. ᖃᐅᔨᓴᕈᑕᐅᔪᑦ ᐋᖅᑭᒃᓱᖅᓯᒪᔪᖕᒪᑕ ᓯᑕᒪᐃᓕᖓᓪᓗᑎᒃ. ᓯᕗᓪᓕᖅᐹᒥᒃ ᑲᑎᒪᖃᑎᖃᖃᑦᑕᖅᖢᑎᒃ ᓄᓇᓕᖕᓂ ᐊᕝᕗᐃᓪᓗᑎᒃ ᑐᑭᑖᕈᑕᐅᔪᓐᓇᖅᑐᓂᒃ ᖃᐅᔨᓴᕈᑕᐅᓯᒪᔪᓂᒡᓗ. ᑕᒪᓐᓇᓕ ᐱᐊᓂᒃᓯᒪᓕᖅᑐᖅ. ᑭᖑᓂᖓᓂ ᐅᓂᒃᑳᓕᐅᓕᕐᓂᐊᕐᒥᔪᑦ ᓇᓗᓇᐃᔭᖅᑕᐅᔾᔪᑎᖏᓐᓂᒃ ᐊᒃᓱᕉᑕᐅᔪᓂᒃ ᑕᒪᑐᒪ ᓯᕗᓂᕆᓂᐊᖅᑕᖓᓂ ᐱᓪᓗᒋᑦ ᐱᕙᓪᓕᐊᑎᑕᐅᓂᐊᖅᑐᑦ ᐃᑭᕐᒥ. ᑐᖓᓕᖓ ᐱᒋᐊᓚᖓᓕᕐᒪᑦ ᒫᓐᓇ ᑭᓇᒃᑯᑐᐃᓐᓇᓄᑦ ᐅᓂᒃᑳᑲᑕᒍᑕᐅᓗᓂ ᐃᒻᒥᒃᑯᑦ ᑕᒪᑐᒥᖓ ᐊᒃᓱᕉᑎᖃᖅᑐᓄᑦ ᑲᑐᔨᖃᑎᒌᒃᖢᑎᒡᓗ ᐃᒻᒥᒃᑰᖅᖢᑎᒡᓘᓐᓃᑦ ᐊᒃᓱᕉᑎᖃᖅᑐᑦ ᐅᖃᓪᓚᑲᑕᒃᑎᑕᐅᓚᖓᖕᒪᑕ ᑕᒫᓂᕐᒥᐅᑦ ᑲᓇᑕᒥᐅᓕᒫᓪᓗ. ᐱᖓᔪᐊᓂᓕ ᑲᑎᖅᓱᐃᓚᖓᖕᒪᑕ ᑖᒃᑯᐊ ᐅᓂᒃᑳᖅᑕᕕᓂᖏᓐᓂᒃ ᓄᓇᓕᖕᒥᐅᓪᓗ ᑐᓵᔭᐅᖃᑦᑕᕐᓗᑎᒃ ᑐᑭᑖᕈᑕᐅᓯᒪᓕᖅᐸᑕ ᑭᖑᓪᓕᖅᐹᒥᒃ ᖃᓄᐃᓕᖓᒋᐊᖃᕐᓂᐊᕐᒪᖔᑎᒃ ᐅᖃᓕᒫᒐᓕᐅᓚᖓᖕᒪᑕ ᑖᒃᑯᐊ ᐃᓚᓕᐅᑎᓪᓗᒋᑦ ᐅᖃᓪᓚᑲᑕᒍᑕᐅᔪᕕᓃᑦ. ᓯᑕᒻᒥᖓᓂᓕ ᖃᓄᖅ ᐊᐅᓚᑕᐅᓕᕋᔭᕐᒪᖔᑕ ᐸᕐᓇᒍᑕᐅᓯᒪᓂᐊᖅᑐᑦ ᑕᒪᒃᑯᐊ ᐊᖅᑯᑎᒋᔭᐅᔪᓐᓇᖅᑐᑦ ᐃᓱᒪᒃᓴᖅᓯᐅᕈᑕᐅᓗᖓᒻᒥᖕᒪᑕ. ᒫᓐᓇ ᓯᕗᓪᓕᖅᐹᒥᒃ ᐅᓂᒃᑳᖅ ᐱᐊᓂᒃᑕᐅᔪᖅ ᓇᐃᓐᓂᖅᓴᐅᖕᒪᑦ ᑕᒪᐃᑎᒍᑦ ᐅᓂᒃᑳᑦ ᑎᑎᕋᖅᑕᐅᓯᒪᖕᒪᑕ. ᐃᑲᔪᖅᓴᖅᑕᐅᖕᒪᑦ 12-ᓄᑦ ᐅᓂᒃᑳᓄᑦ 83-ᓄᓪᓗ ᓄᓇᙳᐊᓄᑦ ᑖᒃᑯᐊ ᐅᓂᒃᑳᑦ ᑕᑯᔭᐅᔾᔪᑎᒃᓴᖏᓐᓄᑦ. ᑕᒪᐃᑎᒍᓕᒫᖅ ᑐᓴᐅᒪᔾᔪᑕᐅᔪᓐᓇᖅᑐᑦ ᐱᓇᓱᐊᕆᔭᐅᔪᓐᓇᖅᑐᓪᓗ ᒐᕙᒪᑎᒃᑰᖓᔪᓄᑦ ᑐᑭᓯᕚᓪᓕᕈᑕᐅᓚᖓᖕᒪᑕ ᑕᒪᑐᒥᖓ. ᒫᓐᓇ ᐊᔾᔨᒌᙱᑦᑐᓂᒃ ᐊᑐᕐᓂᖃᕈᓐᓇᕐᓂᖏᓐᓂᒃ ᐅᐊᑦᑎᐊᕉᓂᐊᖅᑐᒧᓪᓗ. ᐃᒫᒃ ᐊᐱᕆᔾᔪᑕᐅᓯᒪᖕᒪᑦ ᑕᒪᓐᓇ ᐅᑭᐅᓕᒫᒥ ᐅᒥᐊᕐᔪᐊᖅᑕᐅᔪᓐᓇᕋᔭᖅᐹ. ᐊᒻᒪᓗ ᑲᓇᑕᒥ ᐅᕙᑦᑎᒍᑦ ᐃᑯᒪᔾᔪᑎᒐᓚᖕᓂᒃ ᐊᔪᖅᓴᕈᓐᓃᕋᓱᐊᖅᖢᑕ ᕿᓚᓈᓗᐊᕈᑎᒋᓕᕋᑦᑎᒍ ᖃᐅᔪᐃᑦᑐᒥ ᐅᖅᓱᐊᓗᐃᑦ ᒑᓯᓪᓗ ᐊᒡᔭᖅᑐᖅᑕᐅᔪᓐᓇᖁᓪᓗᒋᑦ ᓄᓇᑦᑎᓐᓄᑦ ᖃᓪᓗᓈᓄᑦ ᑕᒪᑐᒥᖓ ᐃᑭᕐᒥᒃ ᐊᖅᑯᑎᖃᕐᓗᑕ. ᒫᓐᓇ ᐃᒻᒪᖄ ᐊᐅᔭᒃᑯᑦ ᐅᓪᓗᖅ ᐊᑕᐅᓯᐊᖅᑕᖅᑕᐅᓲᖑᖕᒪᑦ ᑕᒪᐅᓈᖅᖢᑎᒃ ᐅᒥᐊᕐᔪᐊᑦ ᓯᑯᖃᙱᓐᓂᖓᓂ ᑭᓯᐊᓂ. ᒐᕙᒪᑎᒃᑯᑦ ᓄᓇᒥᑕᔭᓂ ᓯᕐᓈᖅᑎᖏᑦ ᐅᓂᒃᑳᓕᐅᕋᑖᕐᒪᑕ ᖃᓄᖅ ᒑᓯᒃᓴᔭᖅ ᐊᒡᔭᖅᑐᖅᑕᐅᔪᓐᓇᕐᒪᖔᑦ ᖃᐅᔪᐃᑦᑐᒥ ᖃᓪᓗᓈᓄᑦ. ᑕᒪᓐᓇ ᑕᕝᕙ ᓱᓪᓗᐊᓘᑉ ᐃᑭᖓ ᐊᖅᑯᑎᒋᔭᐅᔪᒪᖕᒪᑦ ᐊᒡᔭᖅᑐᐃᖃᑦᑕᕈᒪᔪᓄᑦ. ᒐᕙᒪᑎᒃᑯᑦ ᓄᓇᒥᑕᔭᓂᒃ ᓯᕐᓈᖅᑎᖏᑦ ᑲᑎᒪᔨᖏᑦ ᑐᑭᑖᕈᑎᖃᔪᖕᒪᑕ ᒑᓯᒃᓴᔭᒥᒃ ᓂᐅᖅᑐᕈᑏᑦ Melville ᕿᑭᖅᑕᖓᓂ ᐊᒻᒪᓗ ᐅᒥᐊᕐᔪᐊᒃᑯᑦ ᐊᒡᔭᖅᑐᖅᑕᐅᖃᑦᑕᓕᖅᐸᑕ ᐅᑭᐅᒃᑯᑦ ᒪᓕᒐᖃᕆᐊᖃᕋᔭᕐᒪᑕ ᑕᒪᑐᒪ ᐃᓕᖅᑯᓯᑐᖃᖓᓄᑦ ᓱᕈᔩᖁᔭᐅᙱᓪᓗᑎᒃ. ᐱᕚᓪᓕᐅᑕᐅᓗᑎᒃ ᖃᓪᓗᓈᒥᐅᓄᑦ ᑕᐃᒫᑎᒋ ᐱᓇᓱᐊᕆᔭᐅᔪᖅ ᑕᒫᓂᕐᒥᐅᓄᑦ ᐊᐅᔭᒃᑯᑦ ᐅᑭᐅᓕᒫᒃᑯᓪᓗ ᐃᖅᑲᓇᐃᔭᖅᑖᕈᑕᐅᔪᓐᓇᕐᓂᐊᕐᒥᖕᒪᑦ. ᑭᓯᐊᓂᓕᑦᑕᐅᖅ ᐃᓗᐊᙱᔾᔪᑎᖃᕈᓐᓇᕐᒥᖕᒪᑦ ᑕᕝᕙ ᐋᖅᑭᒋᐊᖅᑕᐅᖁᔭᐅᔪᑦ ᑕᒪᒃᑯᓂᖓ ᓴᐳᑎᔾᔪᑕᐅᒍᓐᓇᖁᔭᐅᓪᓗᑎᒃ ᐊᒃᓱᕈᓗᐊᕌᓗᖁᔭᐅᙱᒻᒪᑕ ᐱᒋᐊᖅᑎᑕᐅᖁᔭᐅᕙᓪᓕᐊᓂᖏᓐᓂ. ᐃᒫᒃ ᐃᓚᖏᑦ ᓂᕐᔪᑏᑦ ᐅᖓᓯᒃᑐᒨᕆᐊᖃᓲᖑᒻᒪᑕ ᓂᕿᒃᓴᖅᓯᐅᖅᖢᑎᒃ ᑕᒪᐅᓇ. ᐃᑭᖅ ᑕᒪᓐᓇ ᐅᑭᐅᒃᑯᑦ ᓯᑯᕌᖓᑦ ᐆᒪᔪᑦ ᐃᖏᕐᕋᑲᑕᓕᓲᖑᒻᒪᑕ ᐊᓯᖏᓐᓄᑦ ᕿᑭᖅᑕᓄᑦ ᓂᕿᒃᓴᖅᓯᐅᖅᖢᑎᒃ ᑎᕆᒐᓂᐊᑦ ᑐᒃᑐᐃᑦ ᐅᒥᖕᒪᐃᓪᓗ ᓄᓇᒥᐅᑕᐅᓲᑦ. ᓯᑰᓕᕌᖓᑦᑕᐅᖅ ᐃᓄᐃᑦ ᐅᑭᐅᒃᑯᑦ ᐊᖑᓇᓱᒃᖢᑎᒃ ᑕᒪᐅᓈᖃᑦᑕᓲᖑᒻᒥᖕᒪᑕ ᑕᐃᒫᔅᓴᐃᓐᓇᖅᑕᐅᖅ ᐆᒪᔪᖃᖅᑐᓂᒃ ᒪᓕᒃᖢᑎᒃ ᐃᑳᖃᑦᑕᓲᖑᒻᒥᖕᒪᑕ ᕿᑭᖅᑕᓂᒃ. ᐅᑭᐅᒃᑯᓪᓕ ᐅᒥᐊᕐᔪᐊᑦ ᑕᒪᐅᓈᖃᑦᑕᓕᖅᐸᑕ ᓱᓪᓗᐊᓘᑉ ᐃᑭᖓᒍᑦ ᐃᖏᕐᕋᕕᒋᓲᖏᑦ ᐊᓯᔾᔨᕈᓐᓇᕐᒪᑕ ᐆᒪᔪᐃᑦ. ᐃᓕᖅᑯᓯᖏᓪᓗ ᑕᒫᓂ ᓂᕐᔪᑏᑦ ᑕᐃᒫᒃ ᐃᓄᐃᑦ ᐊᖑᓇᓱᒡᕕᖏᑦ ᐊᓯᔾᔨᕈᓐᓇᕐᒥᖕᒪᑕ. ᐅᑭᐅᓕᒫᒥ ᐅᒥᐊᕐᔪᐊᒃᑯᑦ ᒑᓯᒃᓴᔭᒥᒃ ᐊᒡᔭᖅᑐᐃᖃᑦᑕᓕᖅᐸᑕ ᓯᕗᓪᓕᖅᐹᒥᒃ ᐆᒃᑐᕈᑎᒋᓗᒋᑦ ᐅᔾᔨᖅᓱᑦᑎᐊᕆᐊᖃᕋᔭᕐᒥᖕᒪᑕ ᑐᑭᓯᕚᓪᓕᕈᑎᒋᒐᓱᐊᕆᐊᖃᕐᓗᒍ ᓇᐅᒃᑯᑦ ᐅᔾᔨᖅᓱᑦᑎᐊᕆᐊᖃᕐᒪᖔᑕ ᓂᑲᓇᖅᑐᒥᒃ ᐃᓕᖓᖃᑦᑕᐅᑎᓂᖏᓐᓄᑦ ᓄᓇᒥᑕᔭᐃᑦ ᑕᒫᓂ. ᖃᐅᔨᓴᕐᒥᔪᑦᑕᐅᖅ ᖃᓄᖅ ᐅᖅᓱᐊᓗᓕᕆᔪᑦ ᑕᒪᐅᓈᕐᓗᑎᒃ ᐅᐊᓕᓂᕐᒥᑦ ᐊᒡᔭᖅᑐᐃᔪᓐᓇᕐᒪᖔᑕ ᐅᖅᓱᐊᓗᖕᓂᒃ. ᓴᕕᕋᔭᒃᓴᒐᓚᐃᓪᓕ ᑕᒫᓂ ᐅᔭᕋᒃᑕᕐᓂᐊᖅᑕᐅᓯᒪᓕᕐᒪᑕ ᓇᓂᓯᕕᖕᒥ 1976-ᒥ ᐱᒋᐊᔪᖕᒪᑕ ᐊᒻᒪᓗ ᒫᓐᓇ 225-ᓄᑦ ᐃᖅᑲᓇᐃᔭᖅᑎᖃᐅᓕᖅᖢᑎᒃ. ᐊᒥᓱᑦ ᐃᓄᐃᑦ ᑕᕝᕙᓂ ᐱᓇᓱᐊᖅᑐᑦ. Zinc-ᒥᒃ ᓴᕕᕋᔭᒃᓴᕐᓂᐊᕐᒪᑕ ᐃᒻᒪᖄ 7%-ᖓ ᑲᓇᑕᓕᒫᒥ ᐱᔭᐅᓲᖅ ᑕᕝᕙᖓ ᐱᖕᒪᑦ, 2.5%-ᓗ lead. ᐅᓪᓗᕆᐊᕐᔪᐊᖅ ᒪᕐᕈᐃᓕᖅᑭᐅᑉ ᕿᑭᖅᑕᖓᓂ ᐅᔭᕋᒃᑕᕐᓂᐊᕐᕕᐅᓯᒋᐊᓚᖓᕐᒥᖕᒪᑦ 1982-ᒥ. ᐸᕐᓇᒃᐸᓪᓕᐊᖕᒪᑕ ᑕᕝᕙ ᒫᓐᓇ ᐱᐊᓂᒃᐸᑕ ᓴᕕᕋᔭᒃᓴᒥᒃ ᐱᕝᕕᐅᖃᑦᑕᕈᓐᓇᓚᖓᔪᖅ ᐊᕐᕌᒍᑕᒫᖅ ᓲᕐᓗ ᓇᓂᓯᕕᖕᒥᑦ ᐱᔭᐅᓲᖅ ᒪᕐᕈᐃᕐᓗᒍ. ᐅᖅᓱᐊᓗᒃᑕᖃᕈᓐᓇᕐᒪᑦ ᒑᓯᓂᒡᓗ ᕿᓂᖅᑎᑕᐅᒃᐸᑕ ᓇᓂᓯᒃᐸᑕᓗ ᑕᒫᓂᕐᒥᐅᓄᑦ ᐃᒃᐱᖕᓇᓗᐊᕈᓐᓇᕋᔭᕐᒥᖕᒪᑦ. ᐅᒥᐊᕐᔪᐊᓂᒃ ᑭᓯᐊᓂ ᐊᒡᔭᖅᑐᐃᔾᔪᑎᖃᕆᐊᖃᕋᔭᕐᒥᖕᒪᑕ ᖃᖓᑕᓲᒃᑯᓪᓗ ᐱᒋᐊᖃᕋᔭᕐᒥᖕᒪᑕ ᑕᕝᕘᓇᑦᑕᐅᖅ ᐊᒃᓱᑲᓪᓚᒃ ᐃᖅᑲᓇᐃᔭᖅᑖᕈᑕᐅᔪᓐᓇᕋᔭᕐᒥᔪᑦ ᓴᓇᔨᒻᒪᕆᖕᓄᑦ ᐱᑲᑕᒃᑎᓄᓪᓗ. ᐊᒻᒪᓗᑦᑕᐅᖅ ᑕᐅᕗᖓᑰᔨᔪᓂᒃ ᑮᓇᐅᔭᒃᓴᐅᑕᐅᔪᓐᓇᓕᕋᔭᕆᓪᓗᑎᒃ ᑲᓇᑕᒥᐅᓄᑦ. ᐊᒥᓱᑦ ᖃᐅᔨᓴᕈᑕᐅᓯᒪᓕᕐᒪᑕ ᓄᓇᖓᓂᒃ ᐃᑭᖓᓂᒡᓗ ᓇᓗᓇᐃᔭᐃᓐᓇᓱᐊᖅᖢᑎᒃ ᑕᒪᑐᒧᖓ ᑲᔾᔮᕐᓇᖅᑐᕈᑕᐅᔪᓂᒃ ᐆᒪᔪᖏᓐᓄᓪᓗ ᐊᑐᖅᑕᐅᓚᐅᙳᐊᖅᑐᓂᒃ ᓄᓇᓂᒃ ᓴᐳᑎᔭᐅᓯᒪᒋᐊᖃᖅᑐᓂᒃ. ᓲᖃᐃᒻᒪᑦᑕᐅᖅ ᑕᒫᓂᕐᒥᐅᑐᖃᐃᑦ ᐆᒪᔪᑦ ᒪᑯᐊ ᓇᑦᑏᑦ ᐊᒻᒪᓗ ᑕᒪᐅᖓ ᐊᐅᔾᔨᒋᐊᖅᑐᓲᑦ ᑎᖕᒥᐊᑦ ᓄᓇᕐᔪᐊᒥ ᐊᒥᒐᖅᓯᓕᖅᑐᓪᓗ ᐊᕐᕖᑦ ᐃᒃᐱᒋᔭᐅᑦᑎᐊᕆᐊᖃᕐᒥᖕᒪᑕ ᓴᐳᑎᔭᐅᓯᒪᓪᓗᑎᒃ ᑕᒫᓂ ᐱᓇᓱᐊᖅᑐᓂᒃ ᐱᑲᒻᒪᒃᑐᖃᑐᐃᓐᓇᕆᐊᖃᕐᒪᑦ. ᐃᒫᒃ ᐅᒥᐊᕐᔪᐊᑦ ᐊᐅᓚᐅᑎᖏᑕ ᓂᐱᖏᑦ ᐅᖅᓱᐊᓗᕈᔪᖏᓪᓗ ᓱᕚᓪᓕᐅᑕᐅᔪᓐᓇᕐᒥᖕᒪᑕ ᕿᓚᓗᒐᓄᑦ ᐊᖏᔪᑲᓪᓚᖕᒥᒃ ᑯᕕᔪᖃᕐᓂᖅᐸᓪᓕ ᐱᔭᕆᑐᔪᒥᒃ ᓱᕈᔪᐃᔪᓐᓇᕐᒥᖕᒪᑕ. ᐆᒪᔪᑦ ᑕᒫᓂᕐᒥᐅᓪᓗ ᐊᑯᓂ ᐃᓅᖃᑎᒌᑦᑎᐊᖅᓯᒪᖕᒪᑕ ᐃᓕᖅᑯᓯᑐᖃᖏᑦ ᓴᐳᑎᔭᐅᓯᒪᒋᐊᖃᕐᒪᑕ ᐱᕙᓪᓕᐊᑎᑕᐅᔪᑦ ᐊᕙᓗᖏᓐᓂ ᐊᐅᓚᑕᐅᑦᑎᐊᕆᐊᖃᕐᒪᑕ. ᐅᐊᑦᑎᐊᕈ ᐊᒥᓱᑦ ᑲᓇᑕᒥᐅᑦ ᓄᓇᕐᔪᐊᒥᐅᓪᓗ ᑕᒪᑐᒥᖓ ᑕᑯᔭᖅᑐᖃᑦᑕᕈᒫᑐᐃᓐᓇᕐᒥᖕᒪᑕ. ᐃᓱᒪᒋᔭᐅᕙᒌᖅᓯᒪᓕᕐᒪᑦ ᖃᐅᔨᓴᕈᑕᐅᕙᒌᖅᓯᒪᓕᖅᖢᓂᓗ ᑕᒪᓐᓇ ᐳᓚᕋᑲᑕᒡᕕᐅᒍᓐᓇᕐᓂᖓ ᑭᓇᒃᑯᑐᐃᓐᓇᓄᑦ. ᑕᕝᕙ ᓄᓇᑦᓯᐊᒥᐅᑦ ᒐᕙᒪᖓᑦ ᑕᒪᒃᑯᓂᖓ ᐋᖅᑭᒃᓱᐃᕙᓪᓕᐊᒐᓱᐊᖅᓯᒪᓕᕐᒪᑦ ᐳᓚᕋᖅᑐᓕᕆᔾᔪᑎᒃᓴᓂᒃ ᐃᑦᑕᕐᓂᑕᖃᕐᕕᐅᔪᓪᓗ ᑕᑯᒋᐅᖅᑕᐅᒋᐊᖅᑐᕈᓐᓇᖅᓱᑎᒃ. ᐅᒥᐊᕐᔪᐊᒃᑯᑦ ᖃᖓᑕᓲᒃᑯᓪᓘᓐᓃᑦ ᐃᓱᒪᒋᔭᐅᓯᒪᖕᒪᑕ ᐱᔪᓐᓇᕋᔭᕐᓂᖏᑦ. ᓇᓗᓇᙱᒻᒪᑦ ᑕᕝᕙ ᐊᒃᓱᑲᓪᓚᒃ ᑕᒪᒃᑯᐊ ᐋᖅᑭᒃᐸᓪᓕᐊᓂᐊᕐᓂᖏᑦ ᑕᒫᓂ ᑐᔾᔮᒥ ᐅᑭᐅᖑᓂᐊᖅᑐᓂ ᐊᕙᑎᓂ. ᑕᒪᒃᑯᐊ ᐋᖅᑭᒃᐸᓪᓕᐊᑎᓪᓗᒋᑦ ᐱᕙᓪᓕᕈᑕᐅᔪᓐᓇᕐᒪᑕ ᑭᓯᐊᓂᓕ ᐃᓗᐊᖏᓐᓂᖃᕈᑕᐅᔪᓐᓇᕆᓪᓗᑎᒃᑕᐅᖅ. ᑕᒪᐃᑎᒍᓕᒫᖅ ᐃᓱᒪᒃᓴᖅᓯᐅᕈᑕᐅᖃᑦᑕᕆᐊᖃᕐᒪᑕ ᐸᕐᓇᒃᐸᓪᓕᐊᔾᔪᑕᐅᓪᓗᑎᒡᓗ ᓯᓚᑦᑐᖅᓴᕐᕕᖕᒥᐅᓄᑦ ᖃᐅᔨᓴᖅᑎᒐᓚᖕᓄᓪᓗ ᐃᓄᖕᓄᓪᓗ ᓄᓇᓖᓪᓗ ᑲᑎᒪᔨᖏᓐᓄᑦ ᐱᓇᓱᐊᕐᕕᒋᔭᐅᔪᓄᓪᓗ ᑭᓇᒃᑯᑐᐃᓐᓇᓄᓕᒫᓄᓪᓗ ᐃᓱᒪᒃᓴᖅᓯᐅᕈᑕᐅᒋᐊᖃᕐᒪᑕ ᑕᕝᕙ ᐅᓂᒃᑳᓕᐅᕈᑎᒋᔪᑎᒋᕙᕗᑦ. ᐃᓄᓕᕆᔨᑐᖃᒃᑯᑦ ᐊᖓᔪᖅᑳᖓᑕ ᐊᐱᖅᓱᖅᑕᐅᓂᕆᓚᐅᖅᑕᖓ. ᐃᓄᓕᕆᔨᑐᖃᒃᑯᑦ ᐊᖓᔪᖅᑳᖓᑦ John Munro ᐃᖃᓗᓐᓃᑦᑐᖅ ᓴᖅᑭᑎᑦᓯᔭᖅᑐᕐᓗᓂ ᑎᑎᖅᑲᓂᒃ ᖃᐅᔨᓴᐅᑕᐅᓚᐅᖅᑐᓂᒃ ᑲᖏᐅᑉᑕᕆᐅᖓᓂ ᐃᖃᓗᓐᓃᑦᑎᐊᕆᑦ. ᖁᔭᓐᓇᒦᒃ. ᓇᓗᓇᐃᕈᓐᓇᖅᐱᐅᒃ ᑕᒪᓐᓇ ᐸᐃᑉᐹᖅ ᖃᐅᔨᓴᐅᑕᐅᓚᐅᖅᑐᖅ? ᐊᕿᔭᕆᐊᖅᑐᒍᒪᔭᒋᑦ ᑕᒪᓐᓇ ᖃᐅᔨᓴᐅᑕᐅᓚᐅᖅᑐᖅ ᐱᒋᐊᕈᑎᑐᐃᓐᓇᐅᒻᒪᑦ. ᐃᓱᒪᔪᒃᓴᐅᓕᖅᐳᑎᑦ ᓲᖅ ᓇᓗᓇᐃᔭᕋᓱᐊᕐᒪᖔᒃᑯ ᐱᒋᐊᕈᑎᑐᐃᓐᓇᐅᓂᖓ. ᑕᒪᓐᓇ ᑎᑎᕋᖅ ᐱᒋᐊᕈᑎᑐᐃᓐᓇᖅ ᑕᐃᒪᓐᓇᓪᓚᕆᒃ ᑲᒪᒋᔭᐅᒋᐊᔮᙱᑦᑐᖅ. ᐊᒻᒪᓗ ᐃᓄᐃᑦ ᐃᓱᒪᖁᙱᑕᒃᑲ ᑕᐃᒪᓐᓇᓪᓚᕆᒃ ᐋᖅᑭᒃᓯᒪᓂᐊᕐᓂᖓᓂᒃ. ᑕᒪᓐᓇ ᑎᑎᕋᖅ ᑐᓴᕈᑎᑐᐃᓐᓇᐅᔪᖅ ᐊᒻᒪᓗ ᐃᖅᑲᓇᐃᔭᖅᑐᓕᒫᓂᒃ ᑲᑎᑕᐅᓂᑰᓪᓗᑎᒃ ᐅᖃᐅᓯᐅᔪᒃᓴᓕᐊᕆᔭᐅᓪᓗᑎᒃ. ᐃᓄᖕᓂᒃ ᑐᓴᖅᑎᑦᑎᓇᓱᐊᓕᖅᑐᖅ ᖃᐅᔨᓚᐅᖅᑕᑦᑎᓐᓂᒃ. ᐊᒻᒪᓗ ᐃᓄᐃᑦ ᐊᐱᕆᓇᓱᐊᖅᑕᕗᑦ ᐃᓚᐅᖁᓪᓗᒋᑦ ᐋᖅᑭᒃᓯᓇᓱᐊᓕᕈᑦᑕ ᐊᒻᒪᓗ ᐅᖃᖁᓪᓗᒋᑦ ᐱᒋᐊᖁᔭᒥᖕᓂᒃ ᐅᖃᓕᒫᖁᔭᕗᑦ ᐊᒻᒪᓗ ᐅᖃᓕᒫᕌᓂᒃᑯᑎᒃ ᐅᕙᑦᑎᓐᓂᒃ ᑲᑎᒪᖃᑎᕋᖁᔭᕗᑦ ᐅᖃᓕᒫᕈᓐᓇᖅᓯᓚᐅᖅᑎᓪᓗᒋᑦ ᓄᓇᓖᑦ ᐳᓛᕋᕐᓂᐊᕋᑦᑎᒍ April ᐅᕝᕙᓘᓐᓃᑦ ᒪᐃᙳᕋᓱᐊᕐᓂᖓᓂ. ᐊᐱᖅᓱᕐᓗᑎᒍ ᖃᓄᖅ ᐃᓱᒪᖕᒪᖔᑕ ᖃᐅᔨᓴᖅᑕᐅᓚᐅᖅᑐᒥᒃ ᐊᒻᒪᓗ ᐃᓱᒪᒋᔭᒥᖕᓂᒃ ᐅᖃᖁᓪᓗᒋᑦ ᐊᒻᒪᓗ ᐅᖃᓕᒫᓚᐅᖅᑎᓪᓗᒋᑦ ᑭᖑᓪᓕᖅᐹᒥᒃ ᐱᒋᐊᖅᑕᐅᔪᒃᓴᒥᒃ ᑎᑎᕋᕆᐊᓛᖅᑐᒍᑦ. Okay. And we may start from there to draft a final. ᓇᓗᓇᐃᕈᓐᓇᖅᐱᐅᒃ ᑎᓴᒪᖓᓐᓂ ᑲᖏᐅᑉ ᑕᕆᐅᖓᑕ ᖃᓄᐃᓕᖓᓂᐊᕐᓂᖓ? ᓯᕗᓪᓕᕐᒥᒃ ᑕᒪᓐᓇ ᖃᐅᔨᓴᐅᑎᒋᔭᕗᑦ ᓯᕗᓪᓕᖅᐹᖅ ᑕᒍᒃᓴᐅᖅᑎᑕᕗᑦ ᑐᒡᓕᖓ ᑕᒪᓐᓇ ᖃᐅᔨᓴᐅᑎᐅᕗᖅ ᐃᓄᓕᒫᓄᑦ ᓇᓗᓇᐃᖅᑎᓪᓗᒍ ᖃᐅᔨᓂᑯᕗᑦ ᑲᖏᐅᑉ ᑕᕆᐅᖓᓂ. ᐱᖓᔪᖓᓐᓂ ᑕᒪᓐᓇ ᖃᐅᔨᓴᐅᑎᕗᑦ ᑎᑎᕋᒃᑲᓐᓂᕆᐊᖃᕐᓂᐊᖅᑕᕗᑦ ᑎᑎᕋᒃᑲᓐᓂᖅᓯᐅᑎᓗᒋᑦ ᐃᓄᐃᑦ ᐃᓱᒪᒋᔭᖏᑦ. ᐊᒻᒪᓗ ᑎᓴᒪᖓᓐᓂ ᑕᒪᒃᑯᐊ ᖃᐅᔨᓴᐅᑎᓕᒫᑦ ᑲᑎᓪᓗᒋᑦ ᒐᕙᒪᒃᑯᓐᓄᑦ ᑐᓂᓗᒋᑦ ᖃᐅᔨᓴᑦᑎᐊᕐᓗᒋᑦ ᑲᓇᑕᐅᑉ ᒐᕙᒪᖏᓐᓄᑦ ᑐᓂᓗᒋᑦ ᑲᒪᒋᔭᐅᓪᓚᕆᖕᓂᐊᓕᖅᑐᒥᒃ ᐋᖅᑭᒃᓯᖁᓪᓗᒋᑦ. Bringing together the views that have been expressed, the concerns that have been expressed, and redoing it, in essence. And then the fourth phase would be, after that exercise is over, is then I would take all that, the first three phases, and move into the fourth phase of the government and the governmental departments involved, with my own department being the coordinating department, evaluating all this material as a result of the first three phases, and then going to the government to obtain a decision. So that would be the four phases. ᖃᓄᕐᓕ ᐃᓄᐃᑦ ᐅᑭᐅᖅᑕᖅᑐᒥᐅᑦ ᐋᖅᑭᑦᓯᖃᑕᐅᓂᐊᖅᐸᑦ? ᑭᓇᓗ ᐱᒋᐊᕈᑕᐅᓪᓚᕆᕐᓂᐊᖅᑐᒥᒃ ᐅᖃᕋᔭᖅᐸ ᑲᖏᐅᑉ ᑕᕆᐅᖓᑕ ᒥᒃᓵᓄᑦ? ᑕᒪᓐᓇ ᑎᓴᒪᖓᓐᓂᒃ ᑲᒪᒋᔭᐅᓕᖅᐸᑦ ᑲᓇᑕᐅᑉ ᒐᕙᒪᒋᔭᖓᓄᐊᕐᓂᐊᖅᐳᖓ. ᑎᓴᒪᖓᓐᓂᒃ ᐃᓄᐃᑦ ᐃᓱᒪᒋᔭᓕᒫᖏᑦ ᑎᑎᕋᖅᓯᒪᔪᒃᓴᐅᓕᕋᔭᕐᒪᑕ. ᖃᐅᔨᓴᐅᑎᑦ ᑎᑎᕋᖅᑕᐅᕙᓪᓕᐊᓕᕐᓗᑎᒡᓕ ᒥᑦᑎᒪᑕᓕᖕᒧᐊᓚᐅᖅᑐᒍᑦ ᐊᒻᒪᓗ ᓄᓇᓕᖕᓄᑦ ᖃᓂᒋᔭᖏᓐᓄᑦ ᐃᓱᒪᒋᔭᖏᓐᓂᒃ ᖃᐅᔨᓇᓱᐊᕐᓗᒋᑦ. ᐊᒻᒪᓗ ᐃᓱᒪᒋᔭᖏᑦ ᖃᐅᔨᓴᐅᑎᓂᒃ ᑎᑎᕋᖃᓯᐅᑎᐊᓂᒃᓯᒪᓕᖅᑐᑦ. ᐊᒻᒪᓗ ᐱᖃᑖᓂ ᐃᓄᖕᓂᒃ ᐃᓚᐅᑎᑦᑎᓇᓱᐊᕐᓂᐊᖅᑐᒍᑦ ᐋᖅᑭᒍᑎᒋᓂᐊᖅᑕᕗᑦ ᓈᒻᒪᖁᓪᓗᒋᑦ ᐃᓄᖕᓄᑦ. ᒐᕙᒪᒃᑯᑦ ᐱᔭᐅᔭᕆᐊᖃᓪᓚᕆᒃᑐᓂᒃ ᐋᖅᑭᒃᓯᓂᐊᖅᐳᑦ ᐋᖅᑭᒃᑕᐅᔭᕆᐊᖃᕐᒪᑦ. ᐋᖅᑭᒍᑎᓪᓚᕆᒋᓂᐊᖅᑕᖓᑦ ᐱᐊᓂᒃᓯᒪᓕᕋᓗᐊᖅᑎᓪᓗᒍ ᓈᒻᒪᙱᑦᑐᖃᖅᑑᔭᖅᐸᑦ ᐋᖅᑭᒃᑕᐅᒋᐊᒃᑲᓐᓂᕈᓐᓇᕐᓂᐊᖅᑐᖅ. When we make that decision after the fourth phase, if it causes some real concern and so on, then we can reevaluate that on the Inuit people, and I always have the option to go back to my colleagues for a review of the decisions taken. Okay, on the draft. ᓱᖅᑯᐃᓐᓇᖅᑑᔮᕐᒪᑕ ᒫᓐᓇᑦᑎᐊᖅ ᐱᒋᐊᕐᓂᐊᖅᑑᔮᕐᓗᓂ. ᖃᓄᐃᓕᐅᕋᔭᖅᐱᓪᓕ ᐃᓄᐃᑦ ᐱᕙᓪᓕᐊᓂᖏᑦ ᑲᖏᐅᑉᑕᕆᐅᖓᓂ ᓱᒃᑲᐃᔾᔫᒥᖁᔨᑉᐸᑕ? ᑕᒪᒃᑯᐊ ᐊᐱᖅᑯᑏᑦ ᑕᐃᒪ ᑎᓴᕋᖅᓯᒪᓚᐅᖅᑐᑦ ᐃᓄᐃᑦ ᑭᐅᓂᖅᓴᐅᖁᔭᐅᓪᓗᑎᒃ. ᐊᐱᖅᑯᑎᒋᔭᐅᔪᑦ ᐊᒻᒪᓗ ᖃᐅᔨᒪᓪᓗᑕ ᐃᓄᐃᑦ ᑕᒪᓐᓇ ᐃᓱᒪᒋᓗᐊᖅᑕᖓ ᐱᕙᓪᓕᐊᓂᖅ ᐃᓅᓯᖅ, ᐊᖑᓇᓱᖕᓂᖅ, ᐃᖃᓗᒐᓱᐊᕐᓂᖅ ᐊᒻᒪᓗ ᓄᓇᒥ ᐋᖅᑭᒃᓱᐃᖃᑕᐅᖁᓪᓗᒋᑦ ᐃᓱᒪᒋᔭᖏᓐᓂᒃ ᑐᓴᕈᒪᒐᑦᑕ ᓇᓗᓇᕋᓱᐊᕈᑦᑕ ᑕᐃᒪ ᐊᐱᖅᓱᕋᔭᙱᑕᒃᑲ. So to encourage them to participate and let us have their views, we intentionally put the questions in that provocative way, because we know that that's their concern. So there's nothing devious about it, but it certainly doesn't imply that we're trying to force industrial development. Not at all. If we were trying to be devious to do that, we wouldn't have framed the question. ᑕᒪᓐᓇ ᓄᓇᑖᕋᓱᐊᕐᓂᐅᑉ ᒥᒃᓵᓄᑦ ᐊᖏᕋᓱᐊᖅᑎᓂᒃ ᐊᐱᖅᑯᑕᐅᓚᐅᖅᐹ? ᐊᒻᒪᓗ ᓲᖅ ᒐᕙᒪᒃᑯᑦ ᑐᐊᕕᕋᓱᐊᖅᑑᔮᖅᐸᑦ ᑕᒪᑐᒥᖓ ᑲᒪᓇᓱᐊᕐᓗᑎᒃ? ᐱᐊᓂᒐᓱᑦᑑᔮᕐᒪᑕ ᓄᓇᕗᑦᑖᓚᐅᖅᑎᓐᓇᒍ. ᑕᒪᓐᓇ ᐃᓱᒪᒋᔭᐅᓂᐊᖅᑐᒃᓴᐅᔪᖅ ᓄᓇᑖᕋᓱᐊᖅᑎᓂᒃ. ᑕᒪᓐᓇ ᓄᓇᑖᕋᓱᐊᕐᓂᖅ ᐊᖏᔪᒻᒪᕆᐅᖕᒪᑦ ᐃᓄᐃᑦ ᑕᐱᕇᓴᒃᑯᑦ ᐊᒻᒪᓗ ᑲᓇᑕᐅᑉ ᒐᕙᒪᖏᑦ ᐊᖏᕋᓱᐊᖅᑎᓪᓗᒋᑦ ᐅᖃᐅᑎᐊᓂᒃᓯᒪᓕᖅᑕᒃᑲ ᓄᖅᑲᖓᓚᐅᐱᓪᓚᒍᒪᒍᑎᒃ ᖃᐅᔨᓴᖅᑎᐊᕈᒪᒧᑦ ᐃᓄᐃᑦ ᐊᖏᕋᓱᐊᖅᑎᖏᑦ ᐃᓱᒪᖃᕐᒥᖕᒪᑕ ᒐᕙᒪᓕᕆᔾᔪᑎᒃᓴᓂᒃ ᕿᑭᖅᑖᓘᑉ ᒥᒃᓵᓂ ᓄᓇᑖᕋᓱᐊᕐᓂᐅᑉ ᐃᓚᒋᖕᒥᖕᒪᒍ. ᓱᓕ ᑕᒪᓐᓇ ᐋᖅᑭᒃᑕᐅᓪᓚᕆᓚᐅᙱᒻᒪᑦ ᐊᒻᒪᓗ ᐃᓄᐃᑦ ᐊᖏᕋᓱᐊᖅᑎᑦ ᐊᐱᕆᐊᓂᓚᐅᖅᑐᑦ ᓄᓇᑖᕋᓱᐊᕐᓂᖅ ᓄᖅᑲᖓᓚᐅᐱᓪᓚᒍᓐᓇᕆᐊᖓ ᐊᒻᒪᓗ ᐊᖏᓚᐅᖅᓯᒪᔪᒍᑦ ᓄᖅᑲᖓᓚᐅᐱᓪᓚᒍᒪᒍᑎᒃ ᐃᓱᒪᖅᓱᖅᑐᑦ. Can we interrupt the negotiations for a period of time until that question is clarified to some degree? It's a yes. Now, it's the same. In other words, if they want to slow up the negotiations because they're worried about the outcome of a situation like this, that's at their option to do that. Okay, and a last ᑭᖑᓪᓕᖅᐹᖅ ᐊᐱᖅᑯᑦ ᖃᐅᔨᓴᕐᓂᐅᑉ ᒥᒃᓵᓄᑦ. ᑕᒪᓐᓇ ᖃᐅᔨᓴᐅᑕᐅᔪᖅ ᐱᓂᐊᖅᐸᑦ ᖃᓄᖅ ᐊᑯᓂᐅᑎᒋᔪᖅ ᐱᒋᐊᖅᑕᐅᓚᕆᒋᐊᓛᖅᐸ? ᑕᒪᓐᓇ ᑭᐅᔪᓐᓇᙱᓐᓇᒃᑯ. ᒐᕙᒪᑦ ᖃᓄᐃᓕᖓᓂᐊᕐᓂᖏᑦ ᖃᐅᔨᒪᙱᓐᓇᒃᑭᑦ. ᒐᕙᒪᑦ ᐱᒋᐊᑲᐅᑎᒋᖁᔨᙱᑐᐃᓐᓇᕆᐊᖃᕐᒪᑕ ᒫᓐᓇᐅᔪᖅ. ᖃᐅᔨᓴᒃᑲᓐᓂᕈᒪᑐᐃᓐᓇᕆᐊᖃᕐᒪᑕ ᐊᒻᒪᓗ ᖃᐅᔨᓴᒃᑲᓐᓂᖁᔭᒥᖕᓂᒃ ᓴᖅᑭᑎᑎᒃᑲᓐᓂᑐᐃᓐᓇᕆᐊᖃᕐᒪᑕ. ᑕᒪᓐᓇ ᓇᓗᓇᕐᒪᑦ ᐃᒪᖅ ᐃᓱᒪᔪᒃᓴᐅᙱᓚᓯ ᑕᒪᓐᓇ ᐱᒋᐊᖅᑎᑕᐅᑲᐅᑎᒋᓂᐊᕋᓱᒋᓗᒍ. ᑕᒪᑐᒥᖓ ᐊᐱᕆᕙᒋᑦ ᕿᑭᖅᑖᓚᐅᑉ ᐅᐊᓐᓇᖓᓂ ᓄᓇᓖᑦ ᑕᒪᑐᒪ ᒥᒃᓵᓄᑦ ᖃᐅᔨᔪᒪᒻᒪᑕ. ᐄ, ᖁᔭᓐᓇᒦᒃ. ᐊᐱᕆᔪᒪᕙᒋᑦ ᓇᐃᑦᑐᑯᓘᒐᓗᐊᓂᒃ ᐃᓄᐃᑦ ᑕᐱᕇᒃᓴᒃᑯᑦ ᑐᓴᕈᑎᑦᓴᓕᐊᕆᓚᐅᖅᑕᖓᓐᓂᒃ ᐊᖓᖃᑎᒌᒐᓱᐊᕐᓂᐅᑉ ᒥᒃᓵᓄᑦ ᑲᑎᒪᑎᓪᓗᒋᑦ ᐊᕐᕕᐊᓂ. ᑕᐃᓐᓇ ᑐᓴᕈᑎᑦᓴᓕᐊᕆᔭᐅᓚᐅᖅᑐᖅ ᒪᓕᓪᓗᒍ ᐊᖏᖃᑎᒌᒐᓱᐊᕐᓂᖅ ᐃᓚᖓᒍ ᓈᒻᒪᑦᓯᐊᖅᑑᔮᓚᐅᙱᒻᒪᑦ, ᖃᓄᕐᓕ ᒐᕙᒪᒃᑯᑦ ᐊᖏᖃᑎᒌᒐᓱᒃᑎᖏᑦ ᐃᓱᒪᓚᐅᖅᐸᑦ ᐃᓄᐃᑦ ᐱᔾᔪᑎᒋᓪᓗᒋᑦ? ᓯᕗᓪᓕᖅᐹᒥᒃ ᑕᐃᒪ ᒐᕙᒪᒃᑯᑦ ᐊᖏᖃᑎᒌᒐᓱᐊᑎᓪᓚᕆᖓ Mr. Mitchell ᖃᐅᔨᒪᑦᓯᐊᕐᒪᑦ ᐊᒻᒪᓗ ᐃᓄᖕᓂᒃ ᐱᐅᒋᔭᐅᓗᓂ ᓈᒻᒪᒃᑑᔮᓚᐅᖅᑕᖓᓕ. ᓈᒻᒪᒃᑑᔮᕆᓚᐅᖅᑕᖓᓕ ᑲᑎᒪᓂᐅᓚᐅᖅᑐᖅ. ᐊᒻᒪᓗ ᐃᓄᐃᑦ ᐊᖏᕋᓱᐊᖅᑎᖏᑦ ᐊᒻᒪᓗ government ᐊᖏᕋᓱᐊᖅᑎᖏᑦ ᖃᐅᔨᒪᖕᒪᑕ ᑕᒪᓐᓇ ᐊᖏᖃᑎᒌᒐᓱᐊᕐᓂᖅ ᐃᓛᓐᓂᒃᑯᑦ ᐊᔪᕐᓇᖃᑦᑕᕐᓂᐊᕐᓂᖓᓂᒃ. ᓈᒻᒪᙱᑦᑐᖃᓕᕌᖓᑦ ᑕᒪᒃᑯᐊ ᐊᖏᖃᑎᒌᒐᓱᐊᖅᑎᑦ ᓴᓇᖃᑎᒌᑦᑎᐊᕈᑎᒃ ᐋᖅᑭᒃᓯᔪᓐᓇᕐᓂᐊᖅᑐᑦ ᐊᒻᒪᓗ ᐊᖏᖃᑎᒌᒐᓱᐊᖅᑐᓂᒃ ᐸᒡᕕᓴᖃᑦᑕᔾᔮᙱᓐᓇᒪ, ᐸᒡᕕᓴᖃᑦᑕᕈᒪ ᓇᓗᓕᖅᑎᑦᑎᑐᐃᓐᓇᕆᐊᖃᕋᒪ ᐊᒻᒪᓗ ᐃᓄᐃᑦ ᐊᖏᕋᓱᐊᖅᑎᒥᖕᓂᒃ ᐸᒡᕕᓴᖃᑦᑕᔾᔮᙱᑦᑐᑦ ᐊᒻᒪᓗ ᑕᒪᔅᓯ ᓲᕐᓗ ᑲᑎᒪᖃᑎᒋᓂᐊᖅᑕᕋ ᐅᓪᓗᒥ. But I am prepared to meet Mr. Sulak. He's asked to see me today, and I will see him. ᐅᒃᑯᐊᕐᓇᖅᑑᒐᓗᐊᖅ Mr. Mitchell ᐊᒻᒪᓗ ᑖᒥ ᓱᓗᒃ ᑕᒡᕙᓃᒍᓐᓇᙱᒻᒪᑎᒃ ᐊᐱᖅᑯᑎᓂᒃ ᑭᐅᔪᓐᓇᙱᓪᓚᒃ. ᐃᓄᐃᑦ ᑕᐱᕇᒃᓴᒃᑯᑦ ᐃᓱᒪᒋᓗᐊᕐᒥᔭᖓ ᓄᖅᑲᖓᑎᑦᑎᓚᐅᖅᑳᕐᓂᖅ ᐱᕙᓪᓕᐊᔪᓂᒃ ᓄᓇᕗᑦᑖᓪᓚᕆᓚᐅᖅᑎᓐᓇᒋᑦ. ᐃᓄᓕᕆᔨᑐᖃᒃᑯᑦ ᑕᒪᑐᒥᖓ ᐃᓱᒪᒃᑲᓐᓂᖅᑰᓕᖅᐹᑦ ᐱᕙᓪᓕᐊᓂᕐᒥᒃ ᖁᐊᖅᑎᑦᑎᒋᐊᖅ. ᐄ, ᖁᐊᖅᑎᑦᑎᒋᐊᖅ. ᖃᒪᓂᖅᑐᐊᒥ ᐊᑐᖅᑕᐅᓚᐅᖅᓯᒪᔪᑐᑦ. ᒫᓐᓇᐅᔪᖅ ᐱᕙᓪᓕᐊᓂᕐᒥᒃ ᓄᖅᑲᖅᑎᑦᑎᔾᔪᑎᖃᓕᖅᑐᒍᑦ ᐅᖅᓱᐊᓗᖕᓂᐊᖅᑎᓂᒃ, ᓴᕕᖕᓂᐊᖅᑎᓂᒃ, ᕿᓂᕈᑎᒃᓴᓂᒃ ᑐᓂᓯᕕᒃᑲᓗᐊᖅᑐᒍᑦ. ᑭᓯᐊᓂ ᓴᓇᔾᔪᑎᒃᓴᓪᓚᕆᖕᓂᒃ ᑐᓂᓯᖃᑦᑕᙱᒃᑲᓚᐅᖅᑐᒍᑦ. ᐃᓛᒃ ᒫᓐᓇᐅᔪᖅ ᓄᖅᑲᖓᑎᑦᑎᔪᒍᑦ ᐱᕙᓪᓕᐊᔾᔪᑎᓂᒃ. ᐊᕐᕌᓂ ᐅᑭᐊᑦᓵᒃᑯᑦ ᐃᓄᐃᑦ ᑕᐱᕇᑦᓴᒃᑯᑦ ᐱᒋᐊᖁᔭᒥᓂᒃ 8-ᖑᔪᓂᒃ ᑐᓂᔭᐅᓚᐅᖅᓯᒪᒐᕕᑦ ᓄᖅᑲᑎᑦᑎᓂᕐᒥᒃ. ᓱᓕ ᐊᑕᐅᓯᕐᒥᓘᓐᓃᑦ ᐱᒋᐊᖅᑎᑦᑎᓚᐅᙱᓚᑎᑦ. ᐊᖏᖃᑎᒌᒐᓱᐊᖅᑏᑦ ᒪᕐᕉᓪᓘᓐᓃᑦ ᑲᑎᒪᓯᒪᓕᕋᓗᐊᕐᒪᑕ. ᑕᒪᓐᓇ ᑭᐅᓇᔭᖅᐸᕋ ᐃᒪᓐᓇ. ᒫᓐᓇ ᓄᓇᑖᕋᓱᐊᕐᓂᕐᒧᑦ ᐊᖏᖃᑎᒌᒐᓱᐊᑐᐃᓐᓇᕐᓂᐊᕋᑦᑕ, ᐊᖏᖃᑎᒌᒐᓱᐊᑐᐃᓐᓇᕐᓂᐊᕋᑦᑕ ᓈᒻᒪᒃᑐᓂᒃ ᐱᓇᓱᐊᕐᓗᑕ, ᑭᓯᐊᓂᓕ ᑕᐃᒪᓐᓇ ᐊᐱᕆᓯᔪᒪᔪᓂᒃ ᑭᐅᓇᓱᐊᖃᑦᑕᓕᕈᒪ ᓲᕐᓗ ᐅᕙᖓ ᐊᖏᕋᓱᒃᑎᐅᓇᔭᕋᒪ ᑕᐃᒪᓐᓇᐃᓕᐅᕈᒪᙱᓐᓇᒪ. ᐃᓄᐃᑦ ᑕᐱᕇᑦᓴᒃᑯᑦ ᑐᓴᕋᑦᓴᓕᕆᔨᖓᑦ ᐅᖃᖅᓯᒪᓚᐅᕐᒪᑦ ᓄᓇᑖᕋᓱᐊᖅᑏᑦ ᖁᕕᐊᓱᓚᐅᙱᒻᒪᑕ ᓄᓇᒥᒃ ᓂᕈᐊᕐᓂᕐᒥᒃ. ᐃᓄᓕᕆᔨᑐᖃᒃᑯᑦ ᑕᒪᑐᒥᖓ ᓄᓇᒥᒃ ᓂᕈᐊᕐᓂᕐᒥᒃ ᑎᑎᕋᒃᑲᓐᓂᕐᓂᐊᖅᐹᑦ. ᑕᒪᓐᓇ ᖃᐅᔨᒋᐊᕆᐊᖃᖅᑕᕋ ᐊᖏᕋᓱᐊᖅᑎᖁᑎᓐᓂᑦ ᐊᒻᒪᓗ ᑖᒥ ᓱᓗᖕᒥᑦ ᓈᒻᒪᒋᔭᐅᙱᓐᓂᖓ ᐱᔾᔪᑎᒋᓗᒍ. ᐃᒪᓐᓇᓕ ᐃᓱᒪᒐᒪ ᐊᖏᕋᓱᐊᕐᓂᖅ ᑭᒃᑯᓕᒫᓂᑦ ᑲᒪᒋᔭᐅᔪᒃᓴᐅᙱᒻᒪᑦ. ᑭᒃᑯᓕᒫᓂᑦ ᑲᒪᒋᔭᐅᓇᓱᐊᖅᐸᑦ ᓈᒻᒪᒍᓐᓃᕋᔭᕐᒪᑦ. ᑕᐃᒪ ᑕᒪᓐᓇ ᐱᔾᔪᑎᒋᓪᓗᒍ ᐊᖏᕋᓱᐊᖅᑎᖃᖅᐳᒍᑦ. ᑭᓯᐊᓂ ᐃᓄᐃᑦ ᐊᒻᒪᓗ ᒐᕙᒪᑦ ᐊᖏᕋᓱᐊᖅᑎᖏᑦ ᐊᖏᕋᓱᐊᕈᑎᒥᓐᓂᒃ ᓴᖅᑭᑎᑦᑎᖃᑦᑕᓕᖅᐸᑕ ᑭᒃᑯᓕᒫᑦ ᓲᕐᓗ ᐊᖏᕋᓱᐊᖅᑎᐅᓕᕋᔭᕐᒪᑕ. ᐊᒻᒪᓗ ᑕᐃᒪᐃᓕᐅᓕᖅᐸᑕ ᐊᖏᕋᓱᐊᕐᓂᖅ ᓈᒻᒪᒍᓐᓃᕋᔭᕐᒪᑦ. ᑕᒪᓐᓇ ᐊᐱᖅᑯᑎᑦᓯᐊᖅ ᓴᖅᑭᓚᐅᕐᒥᒻᒪᑦ, ᖃᒪᓂᖅᑑᕐᒥᐅᑦ ᑕᒪᑐᒥᖓ ᐊᐱᕆᖁᔨᓚᐅᖅᓯᒪᒻᒪᑕ ᐃᓄᓕᕆᔨᑐᖃᒃᑯᑦ ᒫᓐᓇᕋᑖᖑᓚᐅᖅᑐᖅ ᕿᓂᕈᑎᓂᒃ ᑐᓂᓯᔪᕕᓂᐅᒻᒪᑕ ᑭᕙᓪᓕᕐᒥ ᐊᐅᔭᖅ ᐊᑐᖅᑕᐅᓂᐊᖅᑐᓂ. ᑭᕙᓪᓕᕐᒥᐅᑦ ᐃᓕᓐᓂᐊᖅᑎᑕᐅᔪᑎᒃᓴᖏᓐᓂᒃ ᐋᖅᑭᑦᓯᓯᒪᓕᖅᐱᓯ ᓄᖑᓱᐃᑦᑑᑉ ᑲᑉᐱᐊᓇᕐᓂᖓᓂᒃ? ᐄ, ᑕᒪᓐᓇ ᐃᓱᒪᒋᔭᐅᓗᐊᖅᐸᑦ ᐃᓄᓕᕆᔨᑐᖃᒃᑯᓐᓂᙶᖅᑐᓂᒃ ᑭᕙᓪᓕᕐᒧᐊᖅᑎᑦᑎᓛᖅᑐᒍᑦ ᓇᓗᓇᐃᖅᓯᔭᖅᑐᖅᑐᓂᒃ ᑐᑭᑎᑦᑎᐊᕈᓪᓗᒋᑦ. ᖁᔭᓐᓇᒦᒃ John Munro ᐅᕙᒃᑎᓐᓂᒃ ᐅᖃᖃᑎᖃᐅᓐᓇᕋᕕᑦ.